ꓢꓲ ꓒꓽ ꓬꓰ-ꓢꓴ ꓡꓰ ꓟꓽ ꓖꓶ ꓔ ꓟ ꓢꓰꓼ ꓔ ꓟ ꓐꓰ ꓘꓴ ꓢꓰꓼ ꓠꓬ ꓢꓰꓼ ꓐ ꓟ ꓔꓯ ꓟꓽ ꓖꓶ ꓟꓽ ꓟꓽ ꓥ꓾ ꓥꓳ ꓡꓳ ꓟ ꓔꓯ ꓟꓽ ꓖꓶ ꓟ ꓡꓰ ꓥ ꓡꓳ ꓐꓰ ꓕꓲ ꓐꓽ ꓪ ꓔꓲ ꓡꓲ ꓣꓳ ꓢꓲ ꓡꓲ ꓡꓰ ꓢꓰꓼ ꓖꓶ ꓔ ꓟ ꓕꓲ ꓠꓽ ꓡꓰ ꓕꓲ ꓠꓽ ꓘꓴ ꓢꓲ ꓢꓲ ꓤ ꓐꓯ ꓐꓰ ꓝꓲ ꓡꓴ ꓘꓪ ꓟ ꓙꓵꓻ ꓠꓲꓹ ꓙꓵꓻ ꓟꓽ ꓖꓶ ꓟꓽ ꓙꓲ ꓗꓪ ꓕꓲ ꓐꓽ ꓪ ꓔꓲ ꓡꓲ ꓣꓳ ꓢꓲ ꓡꓲ ꓡꓰ ꓢꓲ ꓒꓽ ꓬꓰ-ꓢꓴ ꓡꓰ ꓑꓶꓸ ꓔꓶꓸ ꓓꓴ ꓗꓪ ꓕꓯ ꓔꓶꓸ ꓟꓶ ꓗꓷ ꓟ ꓡꓰ ꓑꓶꓸ ꓔꓶꓸ ꓓꓴ ꓕꓯ ꓢꓲ ꓗꓪ ꓢꓲ ꓒꓽ ꓬꓰ-ꓢꓴ ꓡꓰ ꓐꓯ ꓔ ꓟ ꓐꓯ ꓘꓶ ꓢꓲ ꓒꓽ ꓬꓰ-ꓢꓴ ꓟꓲ ꓠꓯ ꓜꓶ ꓬꓲ ꓟꓶ ꓙꓬ ꓐꓰ ꓢꓯꓼ ꓟꓬ ꓞꓰꓻ ꓡꓰ ꓟ ꓙꓱ ꓓꓰ ꓟꓴ ꓢꓯꓼ ꓖꓶ ꓗꓷ ꓟ ꓥ ꓡꓳ꓿ ꓢꓲ ꓒꓽ ꓬꓰ-ꓢꓴ ꓠꓬ ꓢꓲ ꓡꓲ ꓐꓰ ꓢꓯꓼ ꓟꓬ ꓞꓰꓻ ꓡꓰ ꓫꓵ ꓟ ꓥ꓿ ꓡꓰ ꓔꓬ ꓟ ꓠꓬꓲ ꓟꓳꓻ ꓓꓴ ꓗꓪ ꓐꓰ ꓮ ꓙꓽ ꓙꓽ ꓟꓶ ꓡꓰ ꓫꓵ ꓟꓲ ꓟ ꓥ꓿ ꓚꓲ ꓛꓬ ꓢꓯꓼ ꓟꓬ ꓜꓶ ꓔꓯ ꓡꓰ ꓙꓱ ꓗꓷ ꓟ ꓬꓲ ꓟꓶ ꓟ ꓢꓷꓸ ꓡꓰ ꓓꓴ ꓡꓰ ꓥ ꓡꓳ꓿ ꓚꓲ ꓛꓬ ꓜꓶ ꓔꓯ ꓟꓽ ꓡꓰ ꓙꓱ ꓢꓲ ꓕꓯ ꓠꓽ ꓠꓬꓲ ꓘꓶꓽ ꓕꓲ ꓟꓬꓲ ꓐꓰ ꓡꓰ ꓙꓱ ꓗꓷ ꓟ ꓥ ꓡꓳ꓿ ꓥꓪ ꓪꓴ-ꓢ ꓮꓸ ꓫꓵ ꓐꓴ ꓓꓴ ꓥꓪ ꓔꓯ ꓒꓰꓹ ꓗꓷ ꓡ ꓐꓰ ꓥ ꓡꓳ꓿ ꓐꓹ ꓐ ꓐꓲ ꓮ ꓕꓯ ꓟꓲ ꓟꓽ ꓦ ꓙꓲ ꓔꓬ ꓟ ꓤ ꓔꓲ ꓠꓬ ꓬꓲ ꓠꓯꓹ ꓟ ꓫꓸ ꓙꓵ ꓓꓴ ꓔꓯ ꓔꓳꓹ ꓜꓳꓽ ꓠꓬ ꓟ ꓬꓲ ꓒ ꓕꓲ ꓗꓪ ꓐꓹ ꓐ ꓟ ꓔꓬ ꓟꓬꓲ ꓐꓰ ꓓꓴ ꓙ ꓟ ꓥꓳ ꓡꓳꓸ ꓓꓴ ꓟꓽ ꓙꓳ ꓬꓲ ꓔꓳꓹ ꓜꓳꓽ ꓗꓷ ꓟ ꓥ ꓡꓳ꓿ ꓙꓲ ꓟ ꓠꓬ ꓬꓲ ꓙꓵꓻ ꓠꓲꓹ ꓠꓲ ꓞꓲ ꓟ ꓡꓰ ꓟ ꓥ꓿ ꓬꓲ ꓟꓶ ꓗꓪ ꓛꓲ ꓔꓲ ꓖꓶ ꓗꓷ ꓟ ꓪꓴꓽ ꓓꓲ ꓡꓰ ꓟ ꓠꓴ ꓠꓲ ꓔꓯ ꓟꓸ ꓖꓶ ꓗꓷ ꓟ ꓥ ꓡꓳ ꓐꓰ ꓓꓴ ꓐꓽ ꓪ ꓔꓲ ꓡꓰ ꓐꓰ ꓔ ꓟ ꓥ ꓡꓳ꓿ ꓡꓯꓼ ꓐꓳ ꓔꓶꓸ ꓓꓴ ꓕꓯ ꓢꓲ ꓢꓲ ꓒꓽ ꓬꓰ-ꓢꓴ ꓘꓴ ꓢꓰꓼ ꓠꓬ ꓠꓲꓹ ꓟ ꓐꓬ ꓡꓰ ꓢꓲ ꓔꓴ ꓐꓲ ꓡ ꓟ ꓟ ꓥ꓿ ꓥꓳ ꓡꓳꓸ ꓓꓴ ꓟꓶ ꓡꓰ ꓔꓬ ꓟ ꓙꓲ ꓗꓪ ꓥ ꓟꓲ ꓔꓳ ꓐ ꓡ ꓟ ꓙꓵꓻ ꓠꓲꓹ ꓕꓱ ꓟ ꓔꓯ ꓘꓳ ꓣꓴ ꓗꓷ ꓟ ꓐꓰ ꓢꓲꓽ ꓢꓲ ꓫꓬ ꓫꓬ ꓐꓰ ꓔꓳ ꓡ ꓟ ꓢꓰꓼ ꓡꓰ ꓥ ꓡꓳ꓿ ꓢꓲꓽ ꓫꓬ ꓦꓲ ꓠꓯꓸ ꓗꓪ ꓔꓶꓸ ꓔ ꓟ ꓗꓳꓹ ꓙ ꓔ ꓟ ꓟꓲ ꓠꓬꓲ ꓐꓶ ꓦ ꓡꓰ ꓟ ꓟꓴꓽ ꓙꓳ ꓚꓲ ꓡꓰ ꓟ ꓟꓲ ꓟꓲ ꓠꓯ ꓞꓲ ꓡꓰ ꓟ ꓕꓱ ꓟ ꓠꓬ ꓢꓲ ꓒꓽ ꓬꓰ-ꓢꓴ ꓬꓲ ꓟꓶ ꓕꓲ ꓙꓵꓹ ꓕꓯ ꓪꓴ-ꓢ ꓡꓰ ꓚꓰ ꓔ ꓟ ꓮꓽ ꓙꓵ ꓥ ꓟꓲ ꓢꓲ ꓒꓽ ꓬꓰ-ꓢꓴ ꓫꓸ ꓙꓵ ꓟꓶ ꓙꓵ ꓓꓴ ꓠꓯꓸ ꓗꓪ ꓐ ꓖꓶ ꓟ ꓔꓯ ꓟꓽ ꓖꓶ ꓗꓷ ꓟ ꓥ ꓡꓳ꓿ ꓪꓴ-ꓢ ꓠꓬ ꓗꓸ ꓠꓯꓸ ꓢꓲ ꓗꓪ ꓐꓰ ꓑꓲꓸ ꓞꓹ ꓢꓲ ꓔꓬ ꓟ ꓪꓴ-ꓢ ꓟ ꓥ꓿ ꓪꓴ-ꓢ ꓒꓬꓱꓽ ꓟꓬ ꓠꓬ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓢꓲ ꓒꓽ ꓬꓰ-ꓢꓴ ꓠꓯꓸ ꓗꓪ ꓥ ꓟ ꓔꓯ ꓟꓽ ꓖꓶ ꓗꓷ ꓟ ꓥ ꓡꓳ꓿ ꓠꓻ ꓓꓴ ꓮꓽ ꓟꓬꓹ ꓐꓰ ꓡꓯꓼ ꓐꓳ ꓔꓶꓸ ꓓꓴ ꓕꓯꓼ ꓢꓲ ꓗꓪ ꓐꓰ ꓢꓲ ꓒꓽ ꓬꓰ-ꓢꓴ ꓬꓲ ꓖꓳ ꓓꓱ ꓠꓬ ꓪꓴꓽ ꓓꓲ ꓡꓰ ꓟ ꓠꓴ ꓠꓲꓹ ꓔꓯ ꓟꓸ ꓖꓶ ꓗꓷ ꓟ ꓥ ꓡꓳ꓿ ꓪꓴ-ꓢ ꓠꓬ ꓟꓽ ꓟꓳꓻ ꓟꓽ ꓢꓷꓸ ꓟ ꓶꓻ ꓟ ꓗꓪ ꓔꓬ ꓟ ꓪꓴ-ꓢ ꓟ ꓥ꓿ ꓣꓳ ꓜꓶꓻ ꓬꓲ ꓟꓶ ꓕꓲ ꓠꓬꓲ ꓗꓪ ꓛꓲ ꓣꓳ ꓐꓲ ꓶ ꓣꓳ ꓐꓲ ꓕꓲ ꓪꓽ ꓫꓸ ꓙꓵ ꓓꓴ ꓔꓯ ꓘꓳ ꓣꓴ ꓗꓷ ꓟ ꓪꓴ-ꓢ ꓥ ꓡꓳ꓿ ꓢꓲ ꓒꓽ ꓬꓰ-ꓢꓴ ꓮ ꓡꓲ ꓐꓰ ꓫꓵꓻ ꓗꓷ ꓟ ꓔꓯ ꓡꓱ ꓐꓳ ꓔꓴ ꓓꓴ ꓬꓲ ꓙꓰ ꓗꓪ ꓔꓬ ꓟ ꓡ ꓞꓳ ꓕꓲ ꓣꓳ ꓢꓶ ꓔ ꓟ ꓥ ꓡꓳ꓿ ꓖꓳ ꓕꓲ ꓣꓳ ꓠꓬ ꓣꓳ-ꓟ ꓟꓰꓼ ꓟꓰꓼ ꓕꓲ ꓦ ꓣꓳ ꓔꓯ ꓙꓵꓻ ꓢꓴ ꓠꓲꓽ ꓔꓯ ꓙꓵꓻ ꓢꓴ ꓥ ꓢꓲ ꓠꓬꓲ ꓙꓲ-ꓢꓴ ꓢꓲ ꓤ ꓕꓲ ꓣꓳ ꓒꓬꓱꓼ ꓡ ꓢꓲ ꓠꓬꓲ ꓢꓷꓸ ꓙ ꓟꓳ ꓙ ꓢꓴ ꓕꓲ ꓣꓳ ꓒꓬꓱꓼ ꓡ ꓟ ꓥ ꓡꓳ꓿ ꓢꓲ ꓒꓽ ꓬꓰ-ꓢꓴ ꓪꓴꓽ ꓓꓲ ꓡꓰˍ ꓟ ꓠꓴ ꓠꓲꓹ ꓐꓰ ꓒꓳꓹ ꓡꓲ ꓡ ꓟ ꓖꓳ ꓕꓲ ꓣꓳ ꓠꓬ ꓢꓲ ꓒꓽ ꓬꓰ-ꓢꓴ ꓢꓯꓼ ꓟꓬ ꓞꓰꓻ ꓡꓰ ꓗꓸ ꓠꓯ ꓒꓳꓹ ꓡꓲ ꓡ ꓢꓴ ꓬꓲ ꓪꓴꓸ ꓕꓲ ꓣꓳ ꓟ ꓥ ꓡꓳ꓿ ꓣꓳ ꓐꓯ ꓘꓶ ꓗꓪ ꓐꓰ ꓟꓸ ꓖꓶ ꓓꓴ ꓟꓽ ꓐ ꓡ ꓕꓯ ꓘꓳꓹ ꓢꓰꓽ ꓓꓽ ꓟ ꓗꓪ ꓐꓰ ꓣꓳ ꓐꓴ ꓟꓸ ꓖꓶ ꓔ ꓟ ꓥ ꓡꓳ꓿ ꓠꓲꓹ ꓟ ꓗꓪ ꓐꓲ ꓞꓹ ꓔꓬ ꓕꓯ ꓢꓰꓽ ꓓꓽ ꓟ ꓓꓳ ꓡ ꓥꓳ꓿ ꓕꓱ ꓟ ꓠꓬ ꓢꓰꓼ ꓐꓹ ꓟ ꓔꓯ ꓟꓸ ꓖꓶˍ ꓟ ꓟꓽ ꓥ ꓐꓰ ꓐꓰ ꓔ ꓡꓳ꓿ ꓐꓯ ꓘꓶꓽ ꓗꓪ ꓐꓰ ꓟꓸ ꓖꓶ ꓠꓹ ꓟ ꓟꓽ ꓡꓳꓼˍ ꓟ ꓙꓲ ꓗꓪ ꓣꓳ ꓢꓰꓼ ꓓꓽ ꓟ ꓡꓰ ꓥꓳ ꓢꓲ ꓘꓳꓹ ꓢꓰꓼ ꓠꓬ ꓕꓲ ꓧꓪꓸ ꓧꓪ ꓠꓬ ꓪꓽ ꓘꓴ ꓘꓶꓽ ꓕꓲ ꓟ ꓥ ꓡꓳ꓿ ꓡꓯꓼ ꓐꓳ ꓔꓶꓸ ꓔꓶ ꓕꓲ ꓢꓲ ꓗꓪ ꓢꓲ ꓒꓽ ꓬꓰ-ꓢꓴ ꓬꓲ ꓟꓶꓽ ꓘꓳꓹ ꓢꓰꓼ ꓠꓬ ꓬꓲ ꓠꓯꓸꓼ ꓗꓪ ꓔꓬ ꓟ ꓮꓽ ꓙꓵ ꓔꓯ ꓖꓶ ꓗꓷ ꓟ ꓢꓰꓼ ꓡꓰ ꓥ ꓡꓳ꓿ ꓕꓱ ꓢꓰꓼ ꓠꓬ ꓐꓹ ꓐ ꓔꓯ ꓔꓳꓹˍ ꓟ ꓢꓰꓼ ꓟꓽ ꓥ꓿ ꓬꓲ ꓕꓲ ꓤꓶꓻ ꓡꓱꓸꓼ ꓡꓰ ꓙꓱ ꓗꓷ ꓟ ꓢꓰꓼ ꓥ ꓡꓳ꓿ ꓕꓱ ꓐꓲ ꓜꓲꓼˍ ꓟ ꓙꓵꓻ ꓠꓲꓹ ꓠꓬ ꓣꓳ ꓠꓯꓸꓼ ꓗꓪ ꓮꓽ ꓙꓵ ꓞꓳ ꓡꓰ ꓕꓲ ꓥ ꓟꓲ ꓥꓳ ꓡꓳꓸ ꓓꓴ ꓐꓰ ꓙꓵꓻ ꓠꓲꓹ ꓠꓯꓸꓼ ꓗꓪ ꓣꓳ ꓢꓰꓼ ꓓꓽ ꓟ ꓐꓰ ꓘꓴ ꓐ ꓡ ꓟ ꓔꓯ ꓢꓲ ꓒꓽ ꓬꓰ-ꓢꓴ ꓡꓰ ꓟꓽ ꓖꓶ ꓗꓷ ꓟ ꓥ ꓡꓳ꓿ ꓠꓲꓹ ꓟ ꓘꓴ ꓗꓪ ꓐꓰ ꓓꓳ ꓡ ꓟ ꓘꓳꓹ ꓢꓰꓼ ꓠꓬ ꓪꓴ-ꓢ ꓔꓯ ꓥꓳ ꓡꓳꓸ ꓔ ꓟ ꓢꓷꓸ ꓡꓰ ꓓꓴ ꓥ ꓡꓳ꓿ ꓘꓳꓹ ꓢꓰꓼ ꓠꓬ ꓢꓰꓸ ꓔꓬ ꓡꓳ ꓐꓯˍ ꓟ ꓬꓰ ꓢꓷꓸ ꓡꓰ ꓓꓴ ꓥ ꓡꓳ꓿ ꓖꓳ ꓟ ꓑꓶꓸ ꓓꓴ ꓣꓳ ꓦꓵꓻ ꓡ ꓕꓯ ꓥꓳ ꓢꓰꓼ ꓗꓪ ꓐꓰ ꓥ ꓡꓳ꓿ ꓢꓰꓼ ꓓꓽ ꓟ ꓐꓰ ꓥꓳ ꓢꓰꓼ ꓘꓳꓹ ꓢꓰꓼ ꓠꓬ ꓣꓳ ꓠꓯꓸꓼ ꓗꓪ ꓕꓲ ꓫꓵꓽ ꓫꓵꓽ ꓬꓰ ꓐ ꓡꓰ ꓟ ꓙꓳˍ ꓡꓳ ꓐꓯˍ ꓟ ꓔꓯ ꓟꓽ ꓖꓶˍ ꓟ ꓢꓲ ꓡꓲ ꓐꓰ ꓔꓬ ꓢꓲ ꓟꓶ ꓡꓲ ꓠꓹ ꓟ ꓟꓽ ꓠꓲꓹ ꓫꓵˍ ꓟ ꓮꓽ ꓟ ꓥ ꓡ ꓐꓯˍ ꓟ ꓔꓯ ꓟꓽ ꓖꓶˍ ꓟ ꓥ ꓡꓳ꓿ ꓣꓳ ꓜꓶꓻ ꓠꓲꓹ ꓞꓲꓹ ꓟ ꓙꓲ ꓗꓪ ꓡꓯꓼ ꓐꓳ ꓔꓶꓸ ꓔꓶ ꓕꓲ ꓢꓲ ꓗꓪ ꓢꓲ ꓒꓽ ꓬꓰ-ꓢꓴ ꓢꓰꓼ ꓓꓽ ꓟ ꓐꓰ ꓘꓴˍ ꓟ ꓡꓰ ꓐꓰ ꓘꓴ ꓠꓹ ꓟ ꓕꓽ ꓙꓳ꓿ ꓕꓱ ꓟ ꓠꓬ ꓬꓲ ꓚꓱꓹ ꓟꓽ ꓙꓳ ꓮꓽ ꓔꓳ ꓡꓰ ꓟꓽ ꓥ꓿ ꓠꓴ ꓠꓲꓹ ꓕꓲ ꓟ ꓦꓵꓻ ꓡ ꓓꓳ ꓡ ꓟ ꓥ ꓡꓳ꓿ ꓕꓱ ꓟ ꓠꓬ ꓪꓴ-ꓢ ꓔꓯ ꓥꓳ ꓡꓳꓸ ꓔ ꓟ ꓥ ꓡꓳ꓿ ꓕꓱ ꓘꓴˍ ꓟ ꓢꓰꓼ ꓔꓯ ꓮ ꓕꓯ ꓥ ꓟꓲ ꓟꓽ ꓒꓲ ꓖꓶ ꓡ꓿ ꓣꓳ ꓠꓯꓸꓼ ꓗꓪ ꓠꓱꓸ ꓐꓰ ꓜꓶꓻ ꓫꓵꓼ ꓙꓳˍ ꓟ ꓙꓵꓻ ꓠꓲꓹ ꓔꓯ ꓖꓶ ꓡ ꓟ ꓥ ꓡꓳ꓿ ꓬꓲꓼ ꓟꓶ ꓗꓪ ꓐꓰ ꓫꓸ ꓙꓵ ꓓꓴ ꓐꓰ ꓔꓳꓹ ꓜꓳꓽ ꓡ ꓕꓯ ꓠꓲꓹ ꓟ ꓘꓴꓽ ꓗꓪ ꓐꓰ ꓢꓰꓼ ꓓꓽ ꓟ ꓐꓰ ꓘꓴ ꓠꓹ ꓟ ꓶꓻ ꓓꓰꓽ ꓠꓹ ꓟ ꓣꓳ ꓠꓲꓹ ꓟ ꓔꓯ ꓒꓴ ꓢꓲ ꓘꓴˍ ꓟ ꓠꓬ ꓝꓮꓲ ꓬꓲ ꓫꓵꓼ ꓦꓵꓻ ꓡ ꓟ ꓐꓰ ꓠꓬꓲ ꓟꓳꓻ ꓓꓴ ꓬꓲ ꓫꓵꓼ ꓗꓪ ꓓꓴ ꓡꓰ ꓘꓴ ꓐ ꓡ ꓟ ꓥ ꓡꓳ ꓐꓰ ꓕꓲ ꓐꓽ ꓪ ꓔꓲ ꓡꓲ ꓢꓲ ꓡꓲ ꓡꓰ ꓢꓰꓼ ꓗꓷ ꓔ ꓟ ꓥ ꓡꓳ꓿